ꓮꓽ ꓙꓵ ꓔꓯ ꓧꓪ ꓧꓪ꓿ ꓠꓬꓲꓸ ꓠꓬꓲ ꓟ ꓔꓳꓹ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓠꓬꓲꓸ ꓠꓬꓲ ꓟ ꓔꓳꓹ ꓐꓴ ꓠꓬ ꓟꓬ ꓟꓸ ꓗꓴꓷꓼ ꓗꓪ ꓙꓳˍ ꓟ RVA ꓣꓳ ꓮꓽ ꓙꓵ ꓟ ꓣꓳ ꓚꓰꓹ ꓔꓯ ꓬꓰ ꓖꓳ ꓠꓴ ꓒꓱ CBCM ꓗꓪ ꓒꓴ ꓗꓷ ꓟ ꓓꓴ꓿ ꓕꓯ ꓗꓴꓷꓼ ꓐꓯ ꓗꓸ ꓡꓳ ꓒꓱ ꓗꓪ ꓙꓳˍ ꓟ ꓙꓱꓽ ꓤ ꓙꓱꓽ ꓟꓲ ꓪꓴꓽ ꓔꓶꓸ ꓗꓪ ꓮꓸ ꓔꓳꓸ ꓑꓬ ꓗꓷ ꓢꓲ ꓙꓱꓽ ꓤ ꓮꓽ ꓟꓬꓹ ꓫꓵ ꓟ ꓓꓴ꓿ 6 ꓦ ꓟ ꓕꓱ ꓕꓲ ꓠꓽ ꓘꓴ ꓠꓯꓸ ꓗꓪ ꓟꓬ ꓟꓸ ꓕꓲ ꓗꓴꓷꓼ ꓡꓱꓸ ꓗꓪ ꓟꓶꓽ ꓦ ꓮꓽ ꓘꓶꓸ ꓦ ꓡ ꓥꓳ ꓐꓯ ꓟ ꓓꓴ꓿ ꓪꓲ-ꓬꓯ-ꓠꓯꓸ ꓗꓴꓷꓼ ꓖꓴ ꓪꓴꓸ ꓟꓵꓽ ꓗꓪ ꓬꓲꓻ ꓙꓬ ꓙꓵꓽ ꓟꓶ ꓡꓳꓽ ꓓꓳ ꓧꓳ ꓢꓲ ꓡ ꓞꓳ ꓢ ꓣꓳ ꓫꓵꓽ ꓟ ꓓꓳ ꓐꓴ ꓥ ꓡꓳ꓿ ꓓꓳ ꓫꓵꓽ ꓐꓴ ꓔꓯ ꓝꓸ ꓢꓲ ꓐꓯ ꓟ ꓖꓶ ꓩꓴ ꓡ ꓥꓳ꓿ ꓟꓬ ꓟꓸ ꓗꓴꓷꓼ ꓗꓪ ꓙꓳˍ ꓟ RVA ꓟꓬꓱꓽ ꓮꓽ ꓙꓵ ꓟ ꓣꓳ ꓚꓰꓹ ꓔꓯ ꓬꓰ ꓖꓳ ꓡꓳ ꓒꓱ ꓑꓬꓲꓽ ꓚ ꓗꓴ ꓗꓪ ꓙꓳˍ ꓟ ꓗꓷ ꓔꓴ ꓡꓰ ꓔꓲ ꓒ ꓓꓽ ꓟ ꓐꓴ ꓜꓴ ꓚꓰ CBCM ꓐꓱ ꓘꓴꓽ ꓗꓪ 6 ꓦ 9 ꓠꓬꓲ ꓟꓶ ꓘꓶ 5 ꓙꓲ ꓐꓶꓽ ꓕꓯ ꓒꓴ ꓗꓷ ꓐꓰ ꓢꓲ ꓪꓽ ꓡꓳ꓿ ꓣꓳ ꓚꓰ ꓒꓴ ꓑꓮꓲ ꓖꓳ ꓟ ꓔꓯ ꓮꓲ-ꓫꓬ ꓔꓲ ꓒ ꓓꓽ ꓟ ꓜꓴ ꓔꓯ ꓧꓳꓽ ꓪꓴꓸ ꓟꓴ ꓢꓴ ꓔꓲ ꓒ ꓓꓽ ꓗ-ꓓꓲ-ꓠꓯ ꓛꓬ-ꓢꓲ ꓐꓳ ꓡꓰ ꓧꓳꓽ ꓪꓴꓸ ꓟꓴ ꓢꓲ ꓒꓴ ꓖꓶ ꓗꓷ ꓢꓲ ꓠꓬꓲ ꓔꓲ ꓒ ꓪ ꓔꓲ ꓬꓲ ꓝꓲ ꓓꓴ ꓟꓳ-ꓢꓲ-ꓠꓬꓳ ꓮꓽ-ꓓꓵ-ꓬ ꓩ-ꓣꓯꓸ-ꓓꓰ ꓔꓲ ꓒ ꓓꓽ ꓟ ꓐꓴ ꓐꓰ RVA ꓟꓬꓱꓽ ꓮꓽ ꓙꓵ ꓔꓯ ꓧꓳꓽ ꓣꓴ ꓔꓬ ꓢꓴ ꓗꓳ-ꓮꓳ-ꓓꓲ-ꓠꓯ-ꓔ ꓕꓲ ꓐꓱ ꓐꓰ ꓟꓬꓱꓽ ꓬꓲ ꓔꓬ ꓢꓴ ꓐꓴ ꓔꓲ ꓒ ꓔꓲ ꓟ ꓐꓴ ꓬꓲꓻ ꓙ ꓔꓳꓹ ꓙ ꓢꓴ ꓐꓴ ꓐꓰ ꓪꓰ ꓤ ꓐꓴ ꓡꓰ ꓑꓮꓲ ꓗꓪ ꓔ ꓢꓲ ꓬꓲꓼ ꓗꓷꓳ꓿ The National Coordinating Office of RVA Myanmar Language Services ꓣꓳ ꓒꓬꓱꓼ ꓡ ꓠꓹ ꓟ ꓐꓱ ꓶ ꓞꓳ ꓔꓲ ꓣꓳ ꓦ ꓮꓳ ꓣꓳ ꓪꓴꓸ ꓕꓲ ꓦꓲ ꓢꓴ ꓐꓴ ꓡꓰ ꓒꓴ 353 ꓬꓲꓻ ꓙ ꓗꓷ ꓟ ꓥ ꓡꓳ ꓐꓰ ꓢꓲ ꓪꓽ ꓡꓳ꓿ ꓟꓬ ꓟꓸ ꓗꓴꓷꓼ ꓗꓪ ꓠꓬ ꓞꓳ ꓫꓵꓽ ꓥꓳꓽ ꓞꓲ ꓙꓰ ꓗꓪ ꓐꓰ RVA ꓟꓬꓱꓽ ꓔꓯ ꓬꓲꓻ ꓔꓬ ꓟ ꓥ ꓡꓳ꓿ RVA ꓡꓲ-ꓢꓴ꓾ RVA ꓙꓲ-ꓒꓳ꓾ RVA ꓣꓳ-ꓪꓽ꓾ RVA ꓟꓬ-ꓟ꓾ RVA ꓢꓲ-ꓖꓳ-ꓗꓷ-ꓬꓲ꓾ RVA ꓑꓳ-ꓘꓷ-ꓣꓷ꓾ RVA ꓛꓳ-ꓛꓲ꓾ RVA ꓔꓲ-ꓔꓲ꓾ RVA ꓦ-ꓘ꓾ RVA ꓩꓴ-ꓡꓯꓸ ꓐꓴ ꓠꓬ The National Coordinating Office of RVA Myanmar Language Services ꓣꓳ ꓐꓰ ꓕꓲ ꓪꓽ ꓔ ꓢꓲ ꓟꓬꓱꓽ ꓬꓲꓻ ꓓꓴ ꓥꓳ꓿ ꓐꓯ ꓗꓸ ꓡꓳ ꓒꓱ ꓗꓪ ꓙꓳˍ ꓟ ꓙꓱꓽ ꓤ ꓪꓴꓽ ꓔꓶꓸ ꓠꓬ 2024 ꓘꓳꓼ 6 ꓦ 11 ꓠꓬꓲ ꓠꓽ ꓠꓬꓲ ꓠꓬꓲ ꓠꓯꓼ ꓠꓯꓼ 4 ꓙꓲ ꓐꓶꓽ ꓕꓯ ꓪꓽ ꓬꓽ ꓫꓬꓼ ꓗꓷ ꓡꓰ ꓟ ꓑꓶ ꓓꓴ ꓮꓸ ꓔꓳꓸ ꓑꓬ ꓗꓷ ꓢꓲ ꓙꓱꓽ ꓤ ꓪꓴꓽ ꓔꓶꓸ 118 ꓟ ꓐꓬ ꓗꓷꓳ ꓐꓰ ꓢꓲ ꓪꓽ ꓡꓳ꓿ ꓮꓸ ꓔꓳꓸ ꓐꓬ ꓗꓷ ꓟ ꓘꓴ ꓗꓪ ꓦꓲ ꓗꓪ ꓦꓵꓻˍ ꓟ ꓙꓱꓽ ꓤ ꓐꓰ ꓠꓱ ꓐꓯꓼ ꓙꓱꓽ ꓤ ꓐꓴ ꓥ ꓟꓲ ꓮꓽ ꓟꓬꓹ ꓐꓬ ꓗꓷ ꓠꓬꓲ ꓙꓳꓽ ꓤ ꓕꓲ ꓔꓴ ꓟꓽ ꓞꓲ ꓫꓵꓻ ꓗꓷ ꓢꓲ ꓙꓳꓽ ꓤ ꓬꓲ ꓢꓲ ꓒꓽ ꓐꓴ ꓠꓬ ꓪꓴꓽ ꓔꓶꓸ ꓖꓳ ꓟ ꓗꓪ ꓟꓶꓽ ꓘꓶꓽ ꓕꓯ ꓟꓽ ꓦꓴ ꓠꓬꓹ ꓔꓬ ꓟ ꓑꓶꓸ ꓓꓴ ꓙꓳꓽ ꓤ ꓮ ꓡꓲ ꓕꓲ ꓟ ꓔꓯ ꓥ ꓟꓲ ꓚꓳ ꓚ ꓟꓽ ꓐ ꓡ ꓗꓷ ꓐꓰ ꓕꓯ ꓗꓴꓷꓼ ꓓꓳ ꓗꓪ ꓐꓯ ꓔ ꓡꓳ꓿ ꓕꓯ ꓗꓴꓷꓼ ꓑꓯꓽ ꓗꓸ ꓡꓳ ꓒꓱ ꓗꓪ ꓠꓬꓲꓸ ꓓꓳꓽ ꓙꓳˍ ꓟ ꓛꓬ ꓔꓴ ꓛꓬ ꓐꓰ ꓟꓬꓱꓽ ꓔ ꓟ ꓙꓳꓽ ꓤ ꓪꓴꓽ ꓔꓶꓸ ꓕꓱ ꓟ ꓠꓬ 2019 ꓘꓳꓼ ꓕꓯ ꓥ ꓟꓲ ꓮꓸ ꓔꓳꓸ ꓐꓬ ꓗꓷ ꓢꓲ ꓙꓳꓽ ꓤ ꓪꓴꓽ ꓖꓴ 200 ꓟꓽ ꓞꓲ ꓐꓬ ꓡꓰ ꓟ ꓥ ꓡꓳ ꓐꓰ Eleven Media Group ꓓꓳ ꓗꓪ ꓐꓯ ꓔ ꓡꓳ꓿ ꓮ ꓟꓶ ꓞꓳ ꓦ ꓕꓱ ꓕꓲ ꓠꓽ ꓘꓴ ꓗꓪ ꓐꓲ-ꓖ-ꓡ ꓬꓲꓻ ꓡꓴꓽ ꓐꓱ ꓗꓪ ꓟꓲꓽ ꓦꓲ ꓢꓯꓼ ꓠꓲꓹ ꓟ ꓕꓲ ꓧꓪꓹ ꓒꓬꓱꓼ ꓡ ꓢꓲ ꓟꓬ ꓟꓸ ꓕꓲ ꓗꓴꓷꓼ ꓡꓱꓸ ꓗꓪ ꓟꓶꓽ ꓦ ꓟꓬꓽ ꓡ ꓥꓳ ꓐꓰ ꓟꓵꓽ ꓘꓳꓼ ꓔꓯ ꓟꓳꓸ ꓢꓷꓸ ꓠꓲ ꓙꓳ ꓢꓴ ꓐꓴ ꓡꓰ ꓐꓯ ꓑꓶ ꓗꓷꓳ꓿ ꓕꓱ ꓕꓲ ꓠꓽ ꓘꓴ ꓗꓪ ꓐꓶꓽ ꓖꓴ ꓟꓵꓽ ꓢꓴ ꓐꓶꓽ ꓓꓳ ꓕꓲ ꓛꓱꓽ꓾ ꓬꓰ ꓖꓳ ꓟꓵꓽ ꓢꓴ꓾ ꓐꓶꓽ ꓬꓲꓻ ꓗꓴꓷꓼ ꓢꓴ꓾ ꓗꓷ ꓬꓲ ꓗꓴꓷꓼ ꓢꓴ ꓐꓰ ꓟꓴ ꓗꓴꓷꓼ ꓢꓴ ꓐꓴ ꓗꓪ ꓟꓶꓽ ꓦ ꓮꓽ ꓟꓬꓹ ꓡꓲ ꓡ ꓢꓲ ꓢꓲ ꓗꓷ ꓟꓵꓽ ꓢꓴ ꓠꓯꓸ ꓘꓪ ꓕꓲ ꓛꓱꓽ꓾ ꓟꓽ-ꓓꓲ-ꓡꓲ ꓟꓵꓽ ꓢꓴ ꓐꓰ ꓟꓽ-ꓗꓴꓷꓼ ꓟꓵꓽ ꓢꓴ ꓐꓴ ꓗꓪ ꓟꓶꓽ ꓦ ꓠꓲꓹ ꓢꓲ ꓠꓬꓲ ꓠꓲ-ꓑꓲ-ꓓꓳ꓾ ꓢꓲ ꓗꓷ ꓟꓵꓽ ꓗ ꓑꓳꓸ ꓕꓲ ꓛꓱꓽ꓾ ꓐꓶꓽ ꓖꓴ ꓟꓵꓽ ꓢꓴ ꓐꓶꓽ ꓓꓵꓽ꓾ ꓬꓰ-ꓪ-ꓓꓲ ꓟꓵꓽ ꓢꓴ꓾ ꓔ-ꓠꓲꓹ-ꓔ-ꓬꓲ ꓟꓵꓽ ꓢꓴ꓾ ꓗꓷ ꓛꓲ ꓗꓴꓷꓼ ꓢꓴ꓾ ꓐꓶꓽ ꓬꓲꓻ ꓗꓴꓷꓼ ꓢꓴ ꓖꓴ ꓪꓴꓸ ꓐꓰ ꓖꓴ ꓟꓶ ꓛꓲ ꓗꓴꓷꓼ ꓢꓴ꓾ ꓣ-ꓘꓮꓲ ꓐꓰ ꓗꓷ ꓬꓹ ꓗꓴꓷꓼ ꓢꓴ ꓐꓴ ꓗꓪ ꓟꓲ ꓟꓶꓽ ꓦ ꓠꓬ ꓧꓶꓸ ꓕꓯ ꓟ ꓕꓯꓽ ꓢꓲ ꓬꓲ ꓓꓽ ꓟ ꓦ ꓡ ꓥꓳ ꓐꓰ ꓐꓯ ꓑꓶ ꓔ ꓡꓳ꓿ ꓪꓲ-ꓬꓯ-ꓠꓯ ꓗꓴꓷꓼ ꓗꓪ ꓟꓶꓽ ꓦ ꓠꓬ ꓮꓽ ꓟꓬꓹ ꓠꓬꓲ ꓬꓲ ꓓꓽ ꓟ ꓦ ꓗꓷ ꓟ ꓑꓶꓸ ꓓꓴ ꓦꓲ ꓬꓲ ꓔꓴ ꓟꓽ ꓞꓲ ꓬꓲꓻ ꓙ ꓙꓱꓽ ꓟꓶ ꓡꓰ ꓢꓲ ꓗꓴꓷꓼ ꓖꓴ ꓪꓴꓸ ꓗꓪ ꓙꓳˍ ꓟ ꓟꓵꓽ ꓐꓴ ꓗꓪ ꓬꓲꓻ ꓙ ꓙꓱꓽ ꓡꓳꓽ ꓓꓳ ꓧꓳꓹ ꓗꓷ ꓟ ꓑꓶꓸ ꓓꓴ ꓡ ꓞꓳ ꓢ ꓣꓳ ꓫꓵꓽ ꓟ ꓥ ꓡꓳ ꓐꓰ ꓗꓴꓷꓼ ꓙꓴꓽ ꓪ ꓙꓳ ꓢꓴ ꓐꓴ ꓡꓰ ꓐꓯ ꓔ ꓡꓳ꓿ ꓪ ꓝꓲꓸ ꓟꓵꓽ ꓥ ꓟ ꓧꓽ ꓙꓬ ꓗꓴꓷꓼ ꓫꓴꓽ ꓗꓪ ꓟ ꓙ ꓖꓴ ꓗꓪ ꓬꓲꓻ ꓙ ꓬꓲ ꓢꓯꓼ ꓪ ꓠꓬꓲꓸ ꓠꓬꓲꓸ ꓡꓰ ꓬꓲꓻ ꓓꓵꓽ ꓡ ꓗꓷ ꓢꓲ ꓡꓳ ꓒꓱ ꓖꓳ ꓟ ꓗꓪ ꓔꓬ ꓟ ꓑꓸ ꓫꓬꓼ ꓐꓴ ꓠꓬ ꓬꓲ ꓪꓽ ꓦꓲ ꓕꓯꓽ ꓢꓲ ꓗꓪ ꓦꓰꓼ ꓢꓲ ꓬꓲꓻ ꓙ ꓡ ꓢꓴ ꓐꓴ ꓔꓯ ꓡꓳꓸ ꓠꓬ ꓔꓬ ꓡꓳ ꓐꓰ ꓢꓲ ꓪꓽ ꓡꓳ꓿ ꓟꓶꓽ ꓦ ꓠꓬ ꓠꓽ ꓞꓳ ꓠꓬꓲ ꓕꓯ ꓡꓰ ꓪꓴꓸ ꓔꓴ ꓢꓲ ꓮꓽ ꓘꓶꓸ ꓦ ꓩꓴ ꓡ ꓔꓬ ꓟꓽ ꓑꓶꓸ ꓓꓴ ꓦꓲ ꓬꓲ ꓔꓴ ꓟꓽ ꓞꓲ ꓬꓲꓻ ꓙ ꓙꓱꓽ ꓟꓶ ꓡꓰ ꓢꓲ ꓡꓳꓽ ꓓꓳ ꓧꓳꓹ ꓗꓷ ꓟ ꓑꓶꓸ ꓓꓴ ꓑ ꓫꓬꓼ ꓢ ꓣꓳ ꓫꓵꓻ ꓟ ꓔꓯ ꓪꓲ-ꓬꓯ-ꓠꓯ ꓓꓳꓽ ꓗꓪ ꓐꓯ ꓔ ꓡꓳ꓿ ꓗꓳꓸ ꓗꓷ ꓟ ꓕꓲ ꓘꓳꓼ ꓕꓯ ꓥ ꓟꓲ ꓮ ꓟꓶ ꓟ ꓡꓰ ꓬꓲꓻ ꓙ ꓙꓱꓽ ꓡꓳꓽ ꓓꓳ ꓧꓳꓽˍ ꓟ ꓑꓶꓸ ꓓꓴ ꓡ ꓞꓳ 169 ꓣꓳ ꓗꓪ ꓞꓲ ꓫꓵꓻ ꓗꓷ ꓟ ꓥ ꓡꓳ ꓐꓰ Popular News Journal ꓓꓳꓽ ꓗꓪ ꓐꓯ ꓔ ꓡꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿ ꓥꓪ ꓠꓬ ꓢꓲ-ꓢꓲ-ꓡꓲ-ꓬ ꓘꓴ ꓢꓲ ꓟꓲ ꓥ ꓡꓳ꓿